ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓣꓱ ꓡꓲ ꓢꓲ ꓢꓰ ꓓꓰ ꓠ ꓠꓹ ꓢꓶ ꓓꓰ ꓢꓲ ꓬꓲꓼ ꓤ ꓠꓬꓲ ꓤ ꓐꓴ ꓮꓽ ꓙꓵ ꓢꓲ ꓧꓪ ꓧꓪ꓿ ꓠꓬꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓕꓳ ꓔꓱ ꓕ ꓟ ꓟꓴ ꓘꓪ ꓐꓰ ꓫꓸ ꓕꓯ ꓟ ꓚꓱ ꓢꓲ ꓫꓬ ꓕꓳ ꓗꓪ ꓟ ꓡꓳ ꓒꓱ ꓚꓱ ꓐꓰ ꓟꓴ ꓗꓪ ꓡꓰ ꓫꓵ ꓔꓯ ꓣꓳ ꓐꓴ ꓠ ꓠꓹ ꓪ ꓔꓴ ꓥꓳ꓿ ꓔ ꓪꓴꓸ ꓠꓬ ꓟꓸ ꓒ ꓑꓳꓹ ꓬꓲ ꓟꓲ ꓗꓪ ꓐꓰ ꓠꓬꓲ ꓠꓬꓲ ꓟ ꓢꓲ ꓫꓬ ꓕꓳ ꓝꓲ ꓔꓯ ꓔꓱ ꓕ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓔꓱ ꓬꓲ ꓡꓯ꓿ ꓮꓽ ꓙꓵ ꓢꓴ ꓔꓯ ꓗꓹ ꓛꓲˍ ꓟ ꓬꓰ-ꓢꓴ ꓦꓲ ꓑꓮꓲ ꓥꓴ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓢꓲ ꓒꓽ ꓦꓲ ꓠꓬꓲ ꓠꓬ ꓘꓳ ꓢꓳ ꓟꓶ ꓘꓳ ꓠꓯꓸ ꓗꓪ ꓐꓰ ꓢꓲꓽ ꓫꓬ ꓟ ꓦꓲ ꓘꓴ ꓑꓮꓲ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓲ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 2 ꓕꓱ 13 ꓝꓲꓸ ꓗꓪ ꓐꓰ 15 ꓝꓲꓸ꓾ 19 ꓝꓲꓸ ꓗꓪ ꓐꓰ 23 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓬꓰ-ꓢꓴ ꓟ-ꓡꓲ ꓬꓳ-ꓢꓷ ꓐꓴ ꓠꓬ ꓬꓲ-ꓙꓲ ꓟꓴꓽ ꓗꓪ ꓛꓲ ꓑꓬ ꓙꓰˍ ꓟ ꓐꓰ ꓪ ꓔꓲ ꓩ ꓡꓰ ꓫꓵꓻ ꓡꓰˍ ꓟ ꓙꓵꓹ ꓕꓯ ꓠ-ꓢ-ꓡꓱ ꓗꓪ ꓬꓲꓻ ꓙꓰˍ ꓟ ꓚꓱꓹˍ ꓟꓲ ꓥ ꓡꓳ꓿ ꓢꓲꓽ ꓫꓬ ꓟ ꓦꓲ ꓘꓴꓽ ꓐꓯˍ ꓟ ꓠꓬ ꓬꓰ-ꓢꓴ ꓟ-ꓡꓲ ꓬꓳ-ꓢꓷ ꓐꓴ ꓦꓲ ꓘꓴꓽ ꓔꓯ ꓐꓯˍ ꓟ ꓥ ꓡꓳ꓿ ꓮꓽ ꓘꓶꓸ ꓛꓲ ꓓꓴꓽ ꓙꓽ ꓟꓶ ꓓꓴ ꓠꓬ ꓡ ꓞꓳ ꓢ ꓣꓳ ꓐꓽˍ ꓟ ꓪꓴꓸ ꓠꓬꓲ ꓥ ꓡꓳ꓿ ꓚꓱꓹ ꓢꓲ ꓒꓽ ꓬꓰ-ꓢꓴ ꓙꓲ-ꓢꓴ ꓠꓬ ꓪꓴ-ꓢ ꓮ ꓐꓲ ꓥ ꓟ ꓐꓰ ꓟ-ꓡꓲ ꓠꓬ ꓣꓱꓽ ꓛꓰ ꓑꓯꓹ ꓟꓴ ꓢꓴ ꓥ ꓢꓲ ꓠꓬꓲ ꓬꓳ-ꓢꓷ ꓠꓬ ꓔꓱꓹ ꓚꓵ ꓢꓴ ꓜꓳꓽ ꓓꓲ ꓡꓰ ꓢꓴˍ ꓟꓲ ꓥ ꓡꓳ꓿ ꓢꓲꓽ ꓫꓬ ꓟ ꓦꓲ ꓘꓴꓽ ꓐꓰ ꓘꓴˍ ꓟ ꓠꓬ ꓬꓲ ꓪꓽ ꓢ ꓣꓳ ꓠꓬ ꓪꓴ-ꓢ ꓠꓲꓹ ꓡꓶꓽ ꓔꓯ ꓛꓳ ꓢꓲ ꓠꓬꓲ ꓝꓴꓲ ꓙꓳ ꓢꓴ ꓟꓲ ꓠꓯ ꓡ ꓞꓳ ꓔꓯ ꓚꓱꓹ ꓠꓹ ꓟ ꓐꓱ ꓶ ꓚꓱꓹ ꓙ ꓟ ꓟꓲꓽ ꓗꓪ ꓬꓰ ꓗꓷ ꓢꓴ ꓐꓴˍ ꓟꓲ ꓥ ꓡꓳ꓿ ꓢꓲꓽ ꓫꓬ ꓟ ꓦꓲ ꓘꓴꓽ ꓔꓯ ꓠꓬꓲꓸ ꓠꓬꓲ ꓣꓳꓽ ꓙꓲ-ꓢꓴ ꓢꓲ ꓤ ꓐꓴ ꓦꓲ ꓘꓴꓽ ꓐꓴ ꓮꓽ ꓙꓵ ꓥ ꓟꓲ ꓔꓯ ꓢꓳ ꓠꓹ ꓟ ꓐꓱ ꓮꓽ ꓘꓶꓸ ꓛꓲ ꓣꓳ ꓚꓵˍ ꓟ ꓬꓲ ꓙꓵˍ ꓟꓲ ꓥ ꓡꓳ꓿ ꓢꓲꓽ ꓫꓬ ꓟ ꓦꓲ ꓘꓴꓽ ꓠꓬ ꓤ ꓓꓴ ꓓꓳ ꓓꓴ ꓐꓱ ꓶ ꓠꓱꓸ ꓐꓯꓼ ꓢꓴ ꓦꓲ ꓘꓴꓽˍ ꓡꓰ ꓐꓰ ꓢꓯꓼ ꓕꓴ ꓢꓲ ꓠꓬꓲ ꓟꓲ ꓠꓯ ꓗꓪ ꓞꓳ ꓙꓳ ꓢꓯꓸ ꓔꓬ ꓗꓷ ꓢꓴ ꓐꓴ ꓥ ꓡꓳ꓿ ꓕꓲ ꓧꓪꓹ ꓧꓪ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽˍ ꓟ ꓬꓲ ꓙꓵˍ ꓟꓲ ꓙꓳ ꓗꓷˍ ꓟ ꓟꓲ ꓥ ꓡꓳ꓿ ꓮ ꓟꓬ ꓗꓪ ꓛꓲ ꓫꓸ ꓓꓴ ꓔꓳꓹ ꓜꓳꓽˍ ꓥ ꓐꓯ ꓠꓬ ꓮ ꓐꓲ ꓚꓱꓹ ꓢꓲ ꓒꓽ ꓬꓰ-ꓢꓴ ꓙꓲ-ꓢꓴ ꓔꓯ ꓦꓵꓻ ꓠꓹ ꓟ ꓐꓱ ꓶ ꓦꓲ ꓘꓴꓽ ꓗꓪ ꓬꓲ ꓔꓶꓸ ꓟꓽ ꓙꓳ꓿ ꓮꓸ ꓠꓬꓲꓽ ꓦꓲ ꓗꓪ ꓚꓱꓹ ꓢꓲ ꓒꓽ ꓬꓰ-ꓢꓴ ꓙꓲ-ꓢꓴ ꓔꓯ ꓦꓵꓻ ꓗꓷ ꓟ ꓒꓬꓱꓽ ꓟꓳꓻ ꓗꓷ ꓟ ꓟꓲ ꓥ ꓡꓳ꓿ ꓟꓸ ꓟ ꓟ-ꓡꓲ ꓠꓬ ꓢꓲꓽ ꓫꓬ ꓟ ꓢꓯꓼ ꓪꓽ ꓗꓪ ꓐꓰ ꓤ ꓠꓱꓽ ꓶꓻ ꓡꓰˍ ꓟ ꓔꓯ ꓔꓱꓹ ꓚꓵˍ ꓟ ꓟ ꓣꓳꓽ ꓓꓰ ꓡꓲ ꓢꓴ ꓢꓲꓽ ꓫꓬ ꓢꓴ ꓣꓳ ꓢꓶꓽ ꓠꓬ ꓬꓲꓻ ꓙ ꓔꓳꓹ ꓙ ꓗꓷ ꓟ ꓟꓲꓽ ꓥ ꓡꓳ꓿ ꓠꓬꓲꓸ ꓠꓬꓲ ꓣꓳꓽ ꓥꓳ ꓗꓷ ꓟ ꓢꓲꓽ ꓫꓬ ꓕꓳ ꓶ ꓗꓪ ꓐꓰ ꓮ ꓐꓲ ꓚꓱꓹ ꓢꓲ ꓒꓽ ꓬꓰ-ꓢꓴ ꓙꓲ-ꓢꓴ ꓔꓯ ꓟꓽ ꓙꓲ ꓢꓴ ꓐꓴ ꓡꓯꓼ ꓒꓯꓹ ꓗꓪ ꓐꓰ ꓗꓽ ꓕ ꓖꓶ ꓚꓱꓹ ꓠꓹ ꓟ ꓐꓱ ꓶ ꓣꓳ ꓢꓶꓽ ꓠꓬ ꓮ ꓐꓲ ꓚꓱꓹ ꓢꓲ ꓒꓽ ꓬꓰ-ꓢꓴ ꓙꓲ-ꓢꓴ ꓮ ꓐꓲ ꓟ-ꓡꓲ ꓔꓯ ꓧꓳꓽ ꓔꓯꓹ ꓙꓰ ꓢꓲ ꓠꓬꓲ ꓬꓲ ꓙꓲ ꓟꓴꓽ ꓗꓪ ꓘꓰꓻ ꓑꓬ ꓙꓰˍ ꓟ ꓧꓳꓽ ꓔꓯꓹ ꓙꓰˍ ꓟ ꓟꓲꓽ ꓥ ꓡꓳ꓿ ꓬꓲ ꓪꓽ ꓠꓬ ꓟꓯꓼ ꓘꓰꓻ ꓟꓯꓼ ꓑꓬ ꓢꓴ ꓐꓴ ꓟꓽ ꓥ ꓥ ꓟꓲ ꓟꓽ ꓙꓲˍ ꓟ ꓪꓸ ꓔꓲ ꓡꓯꓼ ꓒꓯꓹ ꓗꓪ ꓐꓰ ꓘꓰꓻ ꓑꓬ ꓢꓴ ꓘꓰꓻ ꓔꓬ ꓢꓴ ꓐꓴˍ ꓟꓲ ꓥ ꓡꓳ꓿ ꓖꓳ ꓡꓱ ꓥ ꓟꓲ ꓪꓴ-ꓢ ꓔꓯ ꓬꓲ ꓪꓽ ꓠꓬ ꓙꓲˍ ꓟ ꓐꓰ ꓪꓴ-ꓢ ꓔꓯ ꓠ ꓡꓳꓻˍ ꓟ ꓚꓱꓹ ꓗꓪ ꓐꓰ ꓞꓳ ꓙꓳ ꓢꓯꓸ ꓔꓬ ꓗꓷˍ ꓟ ꓢꓲꓽ ꓫꓬ ꓟ ꓦꓲ ꓘꓴꓽˍ ꓟꓲ ꓥ ꓡꓳ꓿ ꓢꓲꓽ ꓫꓬ ꓟ ꓦꓲ ꓘꓴꓽ ꓐꓯˍ ꓟ ꓠꓬ ꓟꓸ ꓟꓲ ꓗꓪ ꓡꓰ ꓟꓷꓽ ꓠꓷꓹ ꓗꓪ ꓡꓰ ꓟꓸ ꓗꓷ ꓢꓴ ꓐꓴ ꓟꓽ ꓥ꓿ ꓬꓲ ꓪꓽ ꓠꓬ ꓟꓲ ꓠꓯ ꓗꓪ ꓞꓳ ꓙꓳ ꓢꓯꓸ ꓔꓬ ꓢꓲ ꓠꓬꓲ ꓟꓲ ꓠꓯ ꓡ ꓞꓳ ꓮꓽ ꓙꓵ ꓔꓯ ꓟꓲ ꓠꓯ ꓗꓪ ꓮ ꓡꓲ ꓐꓰ ꓞꓳ ꓙꓳ ꓢꓯꓸ ꓔꓬ ꓠꓹ ꓟ ꓐꓱ ꓟꓸ ꓖꓶ ꓗꓷ ꓢꓴˍ ꓟꓲ ꓥ ꓡꓳ꓿ ꓦꓲ ꓘꓴꓽ ꓕꓲ ꓦꓲ ꓘꓴꓽ ꓠꓬ ꓘꓴ ꓜꓲ ꓞꓳ ꓠꓯꓸꓼ ꓗꓪ ꓐꓽ ꓟ ꓚꓱꓹ ꓔꓯ ꓗ-ꓕꓳ-ꓡꓲ ꓘꓴ ꓜꓲ ꓞꓳ ꓠꓬ ꓟꓸ ꓖꓶ ꓔ ꓟ ꓟꓲ ꓥ ꓡꓳ꓿ ꓙꓲˍ ꓟ ꓚꓱꓹ ꓙꓲˍ ꓟ ꓫꓱꓹ ꓦꓲ ꓘꓴꓽ ꓗꓪ ꓐꓰ ꓡꓻˍ ꓟ ꓥ ꓡꓳ꓿ ꓦꓲ ꓘꓴꓽ ꓡ ꓞꓳ ꓠꓯꓸꓼ ꓗꓪ ꓙꓵꓻ ꓠꓲꓹ ꓚꓱꓹ ꓠꓴ ꓠꓲꓹ ꓝꓴꓲ ꓖ ꓖꓶ ꓠꓯꓹ ꓟ ꓔꓯ ꓦꓲ ꓘꓴꓽ ꓗꓪ ꓠꓬ ꓟꓸ ꓖꓶ ꓡꓯꓽ ꓘꓳ ꓓꓴ ꓬꓲ ꓔꓶˍ ꓟꓲ ꓥ ꓡꓳ꓿ ꓕꓲ ꓠꓲꓹ ꓕꓲ ꓪꓺꓼ ꓪꓽ ꓘꓴˍ ꓟ ꓕꓲ ꓠꓲꓹ ꓕꓲ ꓪꓺꓼ ꓞꓳ ꓙꓳ ꓢꓯꓸ ꓔꓬ ꓟ ꓙꓲˍ ꓟ ꓚꓱꓹ ꓢꓯꓸ ꓕꓴ ꓠꓹ ꓟ ꓶꓻ ꓙꓳˍ ꓟ ꓦꓲ ꓘꓴꓽˍ ꓟꓲ ꓥ ꓡꓳ꓿ ꓦꓲ ꓘꓴꓽ ꓡ ꓞꓳ ꓐꓴ ꓠꓬ ꓪꓴ-ꓢ ꓡꓰ ꓚꓰꓼ ꓔ ꓟ ꓪꓴ-ꓢ ꓡꓰ ꓝꓱꓺ ꓔ ꓟ ꓡ ꓞꓳ ꓕꓲ ꓜꓴˍ ꓟꓲ ꓥ ꓡꓳ꓿ ꓦꓲ ꓘꓴꓽ ꓢꓴ ꓐꓴ ꓠꓬ ꓚꓲ ꓛꓬ ꓒ ꓕꓲ ꓗꓪ ꓔꓬ ꓢꓴ ꓥ ꓢꓲ ꓠꓬꓲ ꓚꓲ ꓛꓬ ꓚꓱꓹ ꓔꓯ ꓢꓷꓸ ꓢꓴˍ ꓐꓰ ꓚꓲ ꓛꓬ ꓔꓯ ꓮꓽ ꓘꓶꓸ ꓛꓲ ꓙꓵꓹ ꓢꓴ ꓘꓶꓸ ꓛꓲ ꓙꓵꓹ ꓟ ꓚꓳꓽ ꓒꓯꓹ ꓐꓴˍ ꓟꓲ ꓥ ꓡꓳ꓿ ꓖꓳ ꓡꓱ ꓥ ꓟ ꓪꓴꓸ ꓠꓬꓲ ꓦꓲ ꓘꓴꓽ ꓡ ꓞꓳ ꓔꓯ ꓞꓳ ꓒꓴꓽ ꓠꓯꓹ ꓟ ꓟꓲ ꓥ ꓡꓳ꓿ ꓦꓲ ꓘꓴꓽ ꓡ ꓞꓳ ꓐꓴ ꓠꓬ ꓕꓲ ꓠꓲꓹ ꓕꓲ ꓪꓺꓼ ꓞꓳ ꓙꓳ ꓢꓯꓸ ꓔꓬ ꓠꓹ ꓟ ꓟꓲ ꓥ ꓡꓳ꓿ ꓦꓲ ꓘꓴꓽ ꓡ ꓞꓳ ꓐꓴ ꓠꓬ ꓕꓲ ꓠꓲꓹ ꓕꓲ ꓪꓺꓼ ꓙꓲˍ ꓟ ꓚꓱꓹ ꓗꓪ ꓪꓽ ꓡꓯꓽ ꓘꓳ ꓓꓴ ꓙꓳˍ ꓕꓯ ꓦꓲ ꓘꓴꓽ ꓠꓬ ꓪꓴꓽ ꓟꓴ ꓡ ꓢꓲ ꓠꓬꓲ ꓝꓮꓲ ꓚꓲ ꓛꓬ ꓔꓬ ꓟ ꓘꓴ ꓜꓲ ꓞꓳ ꓚꓲ ꓛꓬ ꓔꓬ ꓟ ꓜꓴ ꓚꓲ ꓛꓬ ꓔꓬ ꓟ ꓗꓴꓷꓼ ꓠꓬ ꓕꓲ ꓠꓬꓲ ꓡꓰ ꓕꓲ ꓠꓬꓲ ꓪꓴꓽ ꓟꓴ ꓡ ꓓꓴ ꓙꓳ ꓡ ꓟ ꓟꓲ ꓥ ꓡꓳ꓿ ꓠꓬꓲꓸ ꓠꓬꓲ ꓪꓴꓽ ꓠꓹ ꓟ ꓢꓲꓽ ꓫꓬ ꓕꓳ ꓶ ꓠꓬꓲ ꓕꓱ ꓕꓲ ꓕꓱ ꓥ ꓟ ꓘꓳ ꓡꓳ ꓫꓵ ꓕꓳ ꓶ 3 ꓕꓱ 12 ꓝꓲꓸ ꓗꓪ ꓐꓰ 21 ꓝꓲꓸ ꓗꓪ ꓦꓲ ꓘꓴꓽ ꓗꓪ ꓮ ꓡꓲ ꓐꓰ ꓞꓳ ꓙꓳ ꓠꓯꓹ ꓟ ꓔꓯ ꓝꓲ ꓓꓴ ꓒꓳ-ꓡꓳ ꓡꓰ ꓘꓳ ꓡꓳ ꓫꓵ ꓙꓲ-ꓢꓴ ꓢꓲ ꓤ ꓐꓴ ꓔꓯ ꓟꓸ ꓖꓶ ꓔ ꓟ ꓟꓲ ꓥ ꓡꓳ꓿ ꓠꓴ ꓪꓽ ꓠꓬ ꓮꓸ ꓫꓵ ꓬꓰˍ ꓟꓲ ꓫꓸ ꓕꓱˍ ꓥ ꓟꓲ ꓮꓽ ꓙꓵ ꓠꓬ ꓢꓲ ꓒꓽ ꓬꓰ-ꓢꓴ ꓙꓲ-ꓢꓴ ꓟꓲ ꓗꓪ ꓐꓰ ꓬꓲꓼ ꓢꓲ ꓬꓲ ꓗꓪ ꓐꓰ ꓐꓹ ꓐ ꓪꓴ-ꓢ ꓔꓯ ꓫꓸ ꓟꓴ ꓖꓶ꓿ ꓤ ꓟꓶ ꓣꓱꓽ ꓢꓴ ꓐꓴꓳ꓾ ꓢꓲ ꓒꓽ ꓠꓯꓸꓼ ꓗꓪ ꓬꓲ ꓙꓵꓽ ꓙꓳˍ ꓟ ꓡꓰ ꓐꓰ ꓠꓴ ꓪꓽ ꓤ ꓖꓴ ꓙꓲˍ ꓟ ꓔꓯ ꓛꓳ꓿ ꓤ ꓖꓴ ꓣꓱꓽ ꓢꓴ ꓐꓴꓳ꓾ ꓠꓴ ꓪꓽ ꓤ ꓟꓶ ꓔꓯ ꓠꓲꓹ ꓠꓴ꓾ ꓬꓲ ꓪꓽ ꓔꓯ ꓫꓸ ꓟꓴ ꓫꓸ ꓚꓬ ꓕꓽ ꓬꓰ꓿ ꓤ ꓠꓱ ꓐꓴꓳ꓾ ꓮ ꓕꓯˍ ꓟꓲ ꓠꓴ ꓪꓽ ꓐꓹ ꓐ ꓟꓹ ꓟ ꓔꓯ ꓒꓴꓽ ꓛꓳ ꓕꓱ ꓡꓱ ꓬꓰˍ ꓟ ꓠꓬ ꓢꓲ ꓒꓽ ꓠꓲꓹ ꓒꓴ ꓓꓴ ꓥ ꓡꓳ꓿ ꓐꓹ ꓐ ꓣꓱꓽ ꓢꓴ ꓐꓴꓳ꓾ ꓠꓴ ꓪꓽ ꓤ ꓠꓱ ꓐꓴ ꓠꓲꓹ ꓟ ꓟꓽ ꓙꓬ ꓡꓰ ꓠꓹ ꓟ ꓬꓲ ꓪꓽ ꓠꓲꓹ ꓟ ꓦꓶꓻ ꓡꓰ ꓚꓱꓹ ꓕꓽ ꓬꓰ ꓐꓰ ꓝꓲ ꓓꓴ ꓒꓳ-ꓡꓳ ꓠꓬ ꓦꓲ ꓘꓴꓽ ꓡ ꓞꓳ ꓐꓴ ꓠꓬ ꓮ ꓡꓲ ꓐꓰ ꓞꓳ ꓙꓳ ꓠꓯꓹ ꓟ ꓔꓯ ꓟꓸ ꓖꓶ ꓔ ꓟ ꓟꓲ ꓥ ꓡꓳ꓿ ꓠꓬꓲꓸ ꓠꓬꓲ ꓟ ꓦꓬꓼ ꓠꓬꓲ ꓗꓪ ꓦꓲ ꓘꓴꓽ ꓡ ꓞꓳ ꓐꓴ ꓕꓲ ꓣꓳ ꓛꓳ ꓕꓲ ꓣꓳ ꓞꓳ ꓒꓴꓽˍ ꓟ ꓪꓽ ꓡꓯꓽ ꓘꓳˍ ꓟ ꓮꓽ ꓘꓶꓸ ꓛꓲ ꓟꓽ ꓙꓳˍ ꓟ ꓦꓬꓼ ꓠꓬꓲˍ ꓟꓲ ꓥ ꓡꓳ꓿ ꓣꓳ ꓙꓲ-ꓢꓴ ꓢꓲ ꓤ ꓐꓴ ꓠꓬ ꓢꓲꓽ ꓫꓬ ꓟ ꓦꓲ ꓘꓴꓽ ꓡ ꓞꓳ ꓔꓯ ꓔꓯꓺ ꓢꓳ ꓢꓲ ꓠꓬꓲ ꓚꓲ ꓛꓬ ꓔꓬ ꓟ ꓦꓲ ꓘꓴꓽ ꓗꓪ ꓪꓽ ꓡꓯꓽ ꓘꓳ ꓠꓲꓹ ꓠꓴ ꓡꓯꓽ ꓘꓳ ꓝꓴꓲ ꓖ ꓖꓶ ꓡꓯꓽ ꓘꓳ ꓠꓹ ꓟ ꓐꓱ ꓶ ꓠꓴ ꓥꓪ ꓢꓯꓼ ꓕꓴ ꓓꓴ ꓬꓲ ꓡꓯ꓿ ꓟꓲ ꓠꓯ ꓦꓬꓼ ꓠꓬꓲ ꓑꓶꓸ ꓓꓴ ꓫꓸ ꓓꓴ ꓟꓶꓽ ꓓꓴ ꓠꓲꓹ ꓫꓸ ꓟꓬ ꓫꓸ ꓓꓴ ꓮꓽ ꓟꓬꓹ ꓛꓲ ꓙꓳ ꓡ ꓥ ꓟꓲ ꓚꓲ ꓛꓬ ꓔꓬ ꓟ ꓦꓲ ꓘꓴꓽ ꓡ ꓞꓳ ꓐꓴ ꓮꓽ ꓙꓵ ꓠꓬ ꓕꓲ ꓠꓲꓹ ꓕꓲ ꓪꓺꓼ ꓪꓽ ꓡꓯꓽ ꓘꓳ ꓢꓲ ꓠꓬꓲ ꓢꓲ ꓒꓽ ꓠꓯꓸꓼ ꓗꓪ ꓪꓽ ꓘꓴ ꓢꓲ ꓒꓽ ꓔꓯ ꓪꓽ ꓪꓴꓽ ꓘꓳ ꓢꓲ ꓠꓬꓲ ꓞꓳ ꓙꓳ ꓢꓯꓸ ꓔꓬ ꓓꓴ ꓬꓲ ꓡꓯ꓿ ꓟꓽ ꓪꓽ ꓡꓯꓽ ꓘꓳˍ ꓟ ꓦꓲ ꓘꓴꓽ ꓡ ꓞꓳˍ ꓐꓰ ꓙꓵꓻ ꓠꓲꓹ ꓚꓱꓹ ꓗꓪ ꓟꓽ ꓪꓽ ꓡꓯꓽ ꓘꓳ ꓓꓴ ꓒꓬꓱꓼ ꓔꓬ ꓟ ꓦꓲ ꓘꓴꓽ ꓡ ꓞꓳ ꓐꓴ ꓐꓱ ꓶ ꓪꓽ ꓘꓴ ꓙ ꓓꓴ ꓬꓲ ꓡꓯ꓿ ꓢꓲ ꓒꓽ ꓠꓲꓹ ꓡꓶꓽ ꓔꓯ ꓒꓴꓽ ꓛꓳ ꓓꓴ ꓬꓲ ꓡꓯ꓿ ꓮꓽ ꓙꓵ ꓢꓴ ꓔꓯ ꓗꓹ ꓛꓲˍ ꓟ ꓟꓯ-ꓣꓲ ꓘꓵꓽ-ꓢꓲ-ꓟ-ꓢꓲ ꓥꓴ ꓐꓰ ꓧꓪꓸ ꓧꓪꓸ ꓐꓯ ꓩꓴ ꓡ ꓥꓴ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ꓡꓵꓽ ꓪꓴꓽ ꓕꓯ ꓢꓲ ꓗꓪ ꓢꓴ ꓔꓬ ꓟ ꓟꓴ ꓗꓴ ꓔꓯ ꓥꓪ ꓡꓳ ꓟꓳ ꓡꓳ꓿ ꓶꓼ ꓤ ꓗꓪ ꓐꓰ ꓟꓶ ꓔꓬ ꓟ ꓟꓴ ꓗꓴ ꓢꓯꓼ ꓔꓯ ꓟꓲ ꓥꓪ ꓑ ꓕꓱ ꓕꓲ ꓑ ꓗꓪ ꓠꓬ ꓔꓲ ꓒ ꓙꓳ ꓢꓯꓸ ꓛꓳ ꓔ ꓡꓰ ꓐꓰ ꓟꓸ ꓖꓶ ꓡ ꓟ ꓟꓴ ꓘꓴꓻ ꓐꓰ ꓫꓸ ꓕꓱ ꓟ ꓫꓵ ꓓꓰ ꓠꓻ ꓠꓹ ꓘꓳ ꓣꓴ ꓓꓴ ꓬꓲ ꓡꓯ꓿ ꓬꓲꓼ ꓤ ꓠꓬꓲ ꓤ ꓐꓴ꓾ ꓕꓱ ꓕꓲ ꓠꓽ ꓟꓴ ꓘꓴꓻ ꓐꓰ ꓫꓸ ꓪ ꓕꓱ ꓗꓪ ꓠꓬ ꓣꓳ ꓦꓲ ꓖꓶ ꓡ ꓖꓶ ꓝꓲ ꓣꓳ ꓐꓱ ꓣꓳ ꓔꓬ ꓔꓶꓸ ꓗꓪ ꓟꓲ ꓠꓯ ꓟꓽ ꓧ ꓗꓷ ꓡꓰ ꓟ꓾ ꓟꓲ ꓛꓬ ꓟꓽ ꓧ ꓗꓷ ꓡꓰ ꓟ꓾ ꓕꓲ ꓚꓱꓹ ꓐꓯ ꓠꓬ ꓩꓰ ꓟꓽ ꓧ ꓗꓷ ꓡꓰ ꓟ ꓠꓬ ꓮꓸ ꓫꓵ ꓑꓶꓸ ꓓꓴ ꓥ ꓡ ꓐꓯ ꓟ ꓔꓯ ꓣꓳ ꓠ ꓠꓹ ꓓꓴ ꓬꓲ ꓡꓯ꓿ ꓕꓲ ꓗꓹ ꓕꓲ ꓧꓪꓹ ꓣꓳ ꓔꓶ ꓙꓽ ꓔꓶ ꓓꓳꓻ ꓟ ꓡꓰ ꓐꓰ ꓮꓽ ꓠꓱ ꓕꓯ ꓟ ꓔꓯ ꓟꓽ ꓫꓱꓸ ꓓ꓾ ꓮꓽ ꓠꓱ ꓕꓯ ꓢꓲꓹ ꓜꓲ ꓢꓲꓹ ꓟꓲ ꓢꓲ ꓪꓰ ꓢꓲ ꓟꓲ ꓔꓯ ꓔꓶꓸ ꓕꓯ ꓮꓽ ꓘꓶꓸ ꓣꓴ ꓡ ꓮꓽ ꓘꓶꓸ ꓪ ꓜꓽ ꓥ ꓟꓲ ꓬꓲ ꓢꓲꓽ ꓮꓽ ꓘꓶꓸ ꓓꓱꓼ ꓮꓽ ꓘꓶꓸ ꓠꓲꓹ ꓛꓵꓽ ꓥ ꓟꓲ ꓮ ꓟꓶ ꓠꓬ ꓩꓰ ꓮ ꓡꓲ ꓗꓷ ꓥ ꓟꓲ ꓟꓽ ꓣꓴ ꓡ ꓫꓵꓽ ꓟꓽ ꓧ ꓡ ꓫꓵꓽ ꓮ ꓡꓲ ꓫꓬꓼ ꓕꓱ ꓥ ꓟꓲ ꓬꓲ ꓖꓳꓽ ꓗꓷ ꓡꓰ ꓫꓵꓽ ꓦꓬꓼ ꓠꓬꓲ ꓣꓳ ꓔꓳꓹ ꓜꓳꓽ ꓔꓬ ꓡꓳ꓿ ꓕꓱ ꓟ ꓠꓬ ꓮꓸ ꓫꓵ ꓑꓶꓸ ꓓꓴ ꓥ ꓡ ꓐꓯ ꓟ ꓔꓯ ꓠ ꓠꓹ ꓓꓴ ꓬꓲ ꓡꓯ꓿ ꓟꓵꓽ ꓪꓴꓽ ꓢꓷꓸ ꓠꓲꓹ ꓜꓴ ꓒ ꓡꓰ ꓕꓲ ꓡꓰ ꓐꓯ ꓔ ꓡꓳ꓿ ꓣꓳ ꓟꓲ ꓠꓯ ꓕꓱ ꓟ ꓠꓬ ꓕꓲ ꓚꓱꓹ ꓐꓯ ꓠꓬ ꓟꓲ ꓛꓬ ꓕꓱ ꓟ ꓠꓬ ꓬꓲ ꓚꓱꓹ ꓢ ꓫꓵꓽ ꓗꓪ ꓐꓰ ꓐꓬ ꓡꓰ ꓔꓬ ꓡꓳ꓿ ꓟꓲ ꓠꓯ ꓬꓲ ꓞꓲ ꓠꓬ ꓖꓴ ꓡꓰ ꓔꓬ ꓡꓳ ꓐꓯ ꓢꓲ ꓠꓬꓲ ꓐꓯ ꓔ ꓡꓳ꓿ ꓬꓲ ꓪꓴꓸ ꓕꓲ ꓫꓵꓽ ꓟ ꓠꓬ ꓩꓲ-ꓜꓲ-ꓗꓷ ꓓꓲ-ꓖ-ꓣ-ꓓꓰ-ꓫꓵ ꓐꓰ ꓐꓯ ꓟ ꓟꓲ ꓠꓯ ꓘꓴꓽ ꓠꓯꓸꓼ ꓗꓪ ꓬꓲ ꓞꓲ ꓠꓬ ꓐꓴ ꓬꓰ ꓟ꓾ ꓟꓲ ꓠꓯ ꓞꓲ ꓠꓬ ꓐꓴ ꓬꓰ ꓟ ꓑꓶꓸ ꓓꓴ ꓐꓬ ꓡꓰ ꓡꓳ ꓐꓰ ꓐꓯ ꓔ ꓡꓳ꓿ ꓕꓱ ꓟ ꓠꓬ ꓮꓸ ꓫꓵ ꓔꓯ ꓐꓯ ꓡ ꓣꓳ ꓟꓽ ꓦ ꓜꓲ ꓝꓲ ꓟꓽ ꓦ ꓡꓲ ꓝꓲ ꓕꓯ ꓟꓽ ꓦ ꓮꓽ ꓘꓶꓸ ꓡꓲ ꓟ ꓑꓶꓸ ꓓꓴ ꓟꓽ ꓦ ꓮꓽ ꓘꓶꓸ ꓜꓯꓼ ꓟ ꓑꓶꓸ ꓓꓴ ꓢ ꓢꓲꓽ ꓚꓱꓹ ꓬꓲꓻ ꓙ ꓚꓱꓹ ꓗꓪ ꓐꓰ ꓣꓳ ꓟꓲ ꓠꓯ ꓔꓯ ꓮꓽ ꓙꓵ ꓜꓽ ꓙꓰ ꓟ ꓔꓯ ꓐꓯ ꓡꓳ꓿ ꓣꓳ ꓩꓰ ꓧꓹ ꓟ ꓜꓲꓻ ꓟ ꓟꓲ ꓠꓯ ꓟꓲ ꓠꓯ ꓞꓲ ꓕꓱ ꓟ ꓔꓯ ꓟꓽ ꓦ ꓓꓽ ꓟ ꓡꓰ ꓐꓰ ꓟꓲ ꓠꓯ ꓞꓲ ꓕꓱ ꓟ ꓔꓯ ꓮꓽ ꓙꓵ ꓐꓴ ꓬꓲ ꓝꓲ ꓡꓳ꓿ ꓝꓮꓲ ꓬꓲꓻ ꓙ ꓓꓽ ꓟ ꓙꓱꓽ ꓟ ꓗꓪ ꓐꓰ ꓣꓳ ꓔꓶ ꓙꓽ ꓔꓶ ꓓꓳꓻ ꓟ ꓟꓲ ꓠꓯ ꓕꓱ ꓟ ꓔꓯ ꓬꓲ ꓞꓲ ꓖꓴ ꓡꓰ ꓝꓲ ꓡꓳ꓿ ꓕꓱ ꓟ ꓡꓰ ꓟꓽ ꓞꓲ ꓣꓳ ꓫꓵꓻ ꓝꓴˍ ꓟ ꓪꓽ ꓘꓴ ꓓꓵꓽˍ ꓟ ꓪꓽ ꓘꓴ ꓝꓴˍ ꓟ ꓕꓱ ꓡꓱ ꓐꓰ ꓟꓲ ꓠꓯ ꓔꓯ ꓠꓻ ꓡꓰ ꓝꓲ ꓠꓽ ꓬꓰˍ ꓟ ꓗꓪ ꓐꓰ ꓔꓶ ꓙꓽ ꓔꓶ ꓓꓳꓻ ꓠꓹ ꓟ ꓐꓱ ꓶ ꓟꓲ ꓛꓬ ꓝꓴˍ ꓟ ꓘꓪ ꓟ ꓟꓽ ꓥ ꓥ ꓐꓰ ꓕꓱ ꓡꓱ ꓐꓰ ꓒꓵꓽ ꓧꓳꓹ ꓧꓪˍ ꓟ ꓗꓪ ꓐꓰ ꓟꓲ ꓛꓬ ꓔꓯ ꓟꓲ ꓥ ꓗꓷ ꓟ ꓕꓱ ꓡꓱ ꓫꓵꓽ ꓗꓪ ꓐꓰ ꓟꓲ ꓠꓯ ꓠꓬ ꓬꓲ ꓞꓲ ꓖꓴ ꓡꓰ ꓢꓲ ꓠꓬꓲ ꓐꓬ ꓡꓰ ꓔꓬ ꓡꓳ ꓐꓯ ꓢꓲ ꓠꓬꓲ ꓟꓵꓽ ꓘꓳꓼ ꓢꓷꓸ ꓠꓲꓹ ꓜꓴ ꓒ ꓡꓰ ꓐꓯ ꓔ ꓡꓳ꓿ ꓝꓮꓲ ꓕꓲ ꓫꓵꓽ ꓟ ꓠꓬ ꓗꓷ ꓟꓲ ꓗꓷ ꓓꓲ-ꓖ-ꓣ-ꓓꓰ-ꓫꓵ ꓐꓰ ꓐꓯˍ ꓟ ꓣꓳ ꓠꓯ ꓞꓲꓼ ꓣꓱꓽˍ ꓟ ꓑꓶꓸ ꓓꓴ ꓣꓳ ꓔꓶ ꓙꓽ ꓔꓶ ꓓꓳꓻˍ ꓟ ꓗꓪ ꓩꓲ ꓟꓽ ꓧꓳꓽ ꓧꓳꓽ ꓜꓲꓻˍ ꓟ ꓢꓲ ꓒꓬꓽ ꓢꓲ ꓟꓲ ꓟꓽ ꓧꓳꓽ ꓧꓳꓽ ꓐꓰ ꓠꓯ ꓞꓲꓼ ꓔꓯ ꓣꓱꓽ ꓢꓲ ꓠꓬꓲ ꓕꓱ ꓡꓱ ꓐꓰ ꓔꓶ ꓙꓽ ꓔꓶ ꓓꓳꓻˍ ꓟ ꓑꓶꓸ ꓓꓴ ꓟꓲ ꓠꓯ ꓞꓲ ꓠꓬ ꓖꓴ ꓡꓰ ꓔꓬ ꓡꓳ ꓐꓰ ꓐꓯˍ ꓡꓳ꓿ ꓮꓸ ꓫꓵ ꓑꓶꓸ ꓓꓴ ꓥ ꓡ ꓪꓴ-ꓢ ꓡꓰ ꓚꓰꓼ ꓔ ꓟ ꓬꓲ ꓡꓲꓽ ꓟꓽ ꓥ ꓥ ꓐꓰ ꓣꓳ ꓠꓬ ꓢꓴ ꓡꓰ ꓫꓬꓻ ꓔ ꓟ ꓞꓳ ꓤ ꓡꓯꓼ ꓒꓯꓹ ꓡꓰ ꓫꓬꓻ ꓔ ꓟ ꓐꓲꓽ ꓓꓲ ꓠꓯ ꓞꓲꓼ ꓟꓲ ꓛꓬ ꓟꓲ ꓠꓯ ꓞꓲ ꓕꓱ ꓡꓱ ꓫꓱꓽ ꓣꓱꓽ ꓔꓬ ꓟ ꓑꓶꓸ ꓓꓴ ꓚꓲ ꓛꓬ ꓟꓲ ꓠꓯ ꓕꓱ ꓟ ꓠꓬ ꓕꓲ ꓠꓬꓲ ꓑꓶꓸ ꓕꓲ ꓠꓬꓲ ꓬꓲ ꓞꓲ ꓜꓴ ꓡꓰ ꓔꓬ ꓡꓳ꓾ ꓖꓳꓽ ꓡꓰ ꓔꓬ ꓡꓳ ꓐꓯ ꓟ ꓣꓳ ꓔꓯ ꓐꓯ ꓟꓴ ꓖꓶ ꓡ ꓔꓬ ꓡꓳ꓿ 10 ꓠꓬꓲ ꓕꓯ ꓕꓲ ꓑꓳ ꓣꓱꓽ ꓗꓪ ꓠꓬ ꓠꓸ ꓦꓬꓼ ꓠꓽ ꓠꓲ ꓠꓬꓲ ꓑꓳ ꓕꓱ ꓡꓱ ꓣꓱꓽ ꓠ ꓗꓷ ꓡꓰ ꓡꓳ꓿ ꓮꓸ ꓫꓵ ꓑꓶꓸ ꓓꓴ ꓥ ꓡ ꓗꓯ-ꓟꓲ-ꓗꓯ-ꓓꓲ-ꓖ-ꓣ-ꓓꓰ-ꓫꓲ ꓐꓰ ꓐꓯ ꓟ ꓣꓳ ꓞꓳ ꓤ ꓬꓲ ꓛꓱꓼ ꓟ ꓡꓰ ꓣꓳ ꓛꓱꓼ ꓟ ꓡꓰ ꓒ ꓪꓴꓸ ꓕꓯ ꓕꓲ ꓢꓲ ꓗꓪ ꓚꓳ ꓡꓯꓼ ꓫꓵ ꓠꓬꓲ ꓢꓲ ꓢ ꓢꓲ ꓕꓱ ꓡꓱ ꓓꓯ ꓙꓰ ꓟ ꓡꓰ ꓐꓰ ꓟꓲ ꓠꓯ ꓥ ꓟꓲ ꓣꓳ ꓣꓱꓽ ꓟ ꓠꓯ ꓞꓲꓼ ꓗꓪ ꓐꓰ ꓬꓲ ꓞꓲ ꓖꓴ ꓡꓰ ꓔꓬ ꓟ ꓑꓶꓸ ꓓꓴ ꓬꓲ ꓠꓬ ꓕꓱ ꓡꓱ ꓓꓲꓽ ꓡꓰ ꓔꓬ ꓡꓳ ꓐꓰ ꓐꓯ ꓟ ꓥ ꓡꓳ꓿ ꓝꓮꓲ ꓠꓯ ꓞꓲꓼ ꓗꓶꓸ ꓟ ꓗꓪ ꓐꓰ ꓡꓰ ꓟ ꓥ ꓣꓳ ꓜꓽ ꓟ ꓓꓳꓻ ꓟ ꓗꓪ ꓠꓯ ꓞꓲꓼ ꓐꓽ ꓟ ꓑꓶꓸ ꓓꓴ ꓕꓱ ꓡꓱ ꓐꓰ ꓟꓲ ꓠꓯ ꓗꓪ ꓒꓬꓸ ꓧꓪꓽ ꓕꓯ ꓟꓲ ꓠꓯ ꓗꓪ ꓣꓳ ꓜꓽ ꓗꓷ ꓓꓳ ꓗꓷ ꓟ ꓮꓸ ꓢꓲ ꓗꓪ ꓝꓲ ꓓꓳ ꓡ ꓟ ꓕꓱ ꓡꓱ ꓫꓱꓽ ꓗꓪ ꓐꓰ ꓟꓲ ꓠꓯ ꓔꓯ ꓒꓬꓹ ꓗꓷ ꓕꓯ ꓟꓲ ꓠꓯ ꓕꓱ ꓟ ꓠꓬ ꓬꓲ ꓞꓲ ꓖꓳꓽ ꓡꓰ ꓡꓳ ꓐꓰ ꓐꓯ ꓔ ꓡꓳ꓿ ꓝꓮꓲ ꓢ ꓫꓵꓽ ꓕꓲ ꓫꓵꓽ ꓟ ꓠꓬ ꓐꓯꓳ-ꓡꓳ-ꓙꓲ-ꓗꓯ-ꓓꓲ-ꓖ-ꓣ-ꓓꓰ-ꓫꓲ ꓐꓰ ꓐꓯ ꓟ ꓟꓵꓽ ꓪꓴꓽ ꓟꓲ ꓠꓯ ꓕꓱ ꓟ ꓬꓲ ꓝꓲꓸ ꓟꓽ ꓥ ꓟꓽ ꓦ ꓜꓲˍ ꓟ ꓡꓰ ꓟꓽ ꓞꓲ ꓮꓽ ꓘꓶꓸ ꓞꓹ ꓟ ꓕꓱ ꓡꓱ ꓫꓵꓽ ꓟ ꓑꓶꓸ ꓓꓴ ꓟꓲ ꓠꓯ ꓘꓴꓽ ꓠꓯꓸꓼ ꓗꓪ ꓔꓬ ꓟ ꓣꓳ ꓟꓬ ꓢꓶꓽ ꓗꓪ ꓐꓰ ꓟꓳꓻ ꓟꓽ ꓓ ꓟ ꓐꓲꓽ ꓓꓲ ꓡꓯꓹ ꓓꓲ ꓓꓴ ꓫꓵꓻ ꓔꓬ ꓟ ꓑꓶꓸ ꓓꓴ ꓟꓲ ꓠꓯ ꓞꓲ ꓥ ꓟꓲ ꓟꓶꓽ ꓬꓰ ꓔꓬ ꓡꓳ ꓐꓰ ꓐꓯ ꓡꓳ꓿ ꓮꓸ ꓫꓵ ꓑꓶꓸ ꓓꓴ ꓥ ꓡ ꓟꓲ ꓛꓬ ꓕꓱ ꓟ ꓘꓴꓽ ꓠꓯꓸꓼ ꓘꓴꓽ ꓗꓪ ꓣꓳ ꓟꓬ ꓢꓶꓽ ꓗꓪ ꓐꓰ ꓟꓳꓻ ꓟꓽ ꓓ ꓟ ꓐꓲꓽ ꓓꓲ ꓡꓯꓹ ꓓꓲ ꓮꓽ ꓟꓬꓹ ꓔꓬ ꓡꓳ꓿ ꓖꓳ ꓡꓱ ꓐꓯ ꓥ ꓟꓲ ꓟꓵꓽ ꓪꓴꓽ ꓕꓱ ꓟ ꓟꓵꓽ ꓘꓳꓼ ꓕꓱ ꓟ ꓮ ꓕꓯ ꓥ ꓟꓲ ꓑ ꓡꓶꓸ ꓔꓬ ꓟ ꓑꓶꓸ ꓓꓴ ꓕꓲ ꓗꓹ ꓕꓲ ꓧꓪ ꓠꓬ ꓐꓲꓽ ꓓꓲ ꓡꓯꓹ ꓓꓲ ꓙꓳ ꓟ ꓮꓽ ꓙꓵ ꓫꓵꓻ ꓬꓰ ꓔꓬ ꓫꓵꓽ ꓙꓳˍ ꓡꓳ꓿ ꓬꓲ ꓓꓳꓼ ꓒꓱꓽ ꓬꓰ ꓢꓲ ꓠꓬꓲ ꓕꓱ ꓡꓱ ꓐꓰ ꓟꓲ ꓠꓯ ꓥ ꓟꓲ ꓓꓳꓼ ꓒꓱꓽ ꓡ ꓔꓬ ꓟ ꓦꓬꓼ ꓠꓬꓲ ꓥ ꓡꓳ꓿ ꓖꓳ ꓡꓱ ꓠꓬꓲ ꓤ ꓠꓬꓲ ꓤ ꓐꓴ ꓣꓳ ꓟꓬ ꓢꓶꓽ ꓒꓴ ꓢꓲ ꓡꓳꓸ ꓠꓬꓲ ꓕꓯ ꓮꓸ ꓫꓵ ꓥ ꓟꓲ ꓕꓲ ꓟ ꓐꓰ ꓕꓲ ꓟ ꓠꓽ ꓗꓴꓸ ꓜꓲꓼ ꓙꓳˍ ꓐꓷ ꓐꓯ ꓟ ꓓꓵꓽ ꓙꓽ ꓢꓲ ꓠꓬꓲ ꓣꓳ ꓔꓶ ꓤ ꓔꓶ ꓓꓳꓻ ꓗꓪ ꓥ ꓟꓲ ꓮ ꓡꓲ ꓗꓪ ꓥ ꓟꓲ ꓜꓳꓽ ꓜꓳꓽ ꓧꓪꓸ ꓞꓲꓼ ꓞꓲ ꓡꓰ ꓐꓰ ꓢꓷꓸ ꓠꓲꓹ ꓜꓳ ꓡꓰ ꓐꓰ ꓔꓶ ꓤ ꓔꓶ ꓓꓳ ꓠꓹ ꓟ ꓐꓱ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ ꓕꓱ ꓕꓲ ꓐ ꓗꓪ ꓠꓬ ꓔꓲ ꓐ ꓢ ꓬꓲ ꓩꓴ ꓡꓲ ꓐꓰ ꓟꓸ ꓖꓶ ꓡ ꓟ ꓢꓲ ꓫꓬ ꓕꓳ ꓗꓪ ꓟ ꓡꓳ ꓒꓱ ꓛꓲ ꓔꓯ ꓠꓽ ꓠꓽ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓢꓲ ꓫꓬ ꓕꓳ ꓶ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓟꓳꓸ ꓣꓳ ꓢꓳ ꓓꓴ ꓬꓲ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓣꓳ ꓢꓷꓸ ꓔ ꓡꓳ꓿ ꓕꓱ ꓕꓲ ꓠꓬꓲꓽ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬꓺ ꓡꓰ ꓝꓲˍ ꓟ ꓡꓳ ꓒꓱ ꓠꓬꓲꓽ ꓟ ꓥ ꓡꓳ꓿ ꓕꓱ ꓟ ꓡꓳ ꓒꓱ ꓚꓱꓹ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓱ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓽ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓔꓯ ꓥꓳꓽ ꓐꓯˍ ꓟ ꓥ ꓟꓲ ꓐꓽ ꓡꓳ꓿ ꓗꓳꓸ ꓟꓸ ꓡꓰ ꓟꓽ ꓞꓲ ꓲ-ꓢ-ꓡꓽ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓗꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓗꓳꓸ ꓟꓸ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ ꓓꓶ ꓟ ꓜꓶ-ꓐꓴ-ꓟꓶ ꓐꓯ-ꓡ ꓡꓳ ꓒꓱ ꓐꓴ ꓡꓰ ꓕꓲ ꓛꓳ ꓣꓱ ꓠꓹ ꓟ ꓪꓽ ꓡꓯꓽ ꓧꓳ ꓫꓱꓹ ꓡꓯꓽ ꓧꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓲꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓵꓽ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓳꓼ ꓗꓪ ꓚꓳꓸ ꓮꓸ ꓔꓳꓸ ꓞꓰꓻ ꓩꓴ ꓡ ꓢꓲ ꓠꓬꓲ ꓐꓬꓱ ꓡꓰ ꓝꓴ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ-ꓡ ꓐꓯˍ ꓟ ꓣꓳ-ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓞꓲꓹ ꓗꓪ ꓐꓰ 17 ꓞꓲꓹ ꓗꓪ ꓫꓵꓻ-ꓓꓲ-ꓟꓶ ꓕꓲ ꓔꓶꓸ ꓗꓪ ꓢꓰꓼ ꓡꓯꓽ ꓧꓳ ꓓꓶꓽ ꓡꓯꓽ ꓧꓳ ꓗꓯꓸ ꓠꓬꓲꓸ ꓢꓲ ꓗꓪ ꓮ-ꓐ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓐꓰ ꓐꓲ-ꓣ-ꓫ-ꓡꓲ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓰ ꓟ ꓑ ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ-ꓓꓶ-ꓟ ꓪꓸ ꓔꓲꓸ ꓥ ꓟ ꓫꓲ-ꓠ꓾ ꓜꓶ-ꓐꓴ-ꓟꓶ ꓪꓸ ꓔꓲꓸ ꓥ ꓟ ꓫꓬ-ꓟꓯ-ꓐꓷ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓑꓰꓺ ꓡꓯꓼ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮ-ꓐ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ ꓣꓳ ꓛꓲ ꓡ ꓕꓯ ꓮ-ꓐ-ꓡ-ꓦ ꓐꓰ ꓢ-ꓣ ꓠꓬ ꓘꓳꓽ ꓣꓳ ꓢꓷꓸ ꓖꓶ ꓤ ꓖꓶ ꓓꓳˍ ꓡꓳ꓿ ꓖꓳ ꓗꓸ ꓠꓯ ꓪꓰ ꓤ ꓢ ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮ-ꓐ-ꓡ-ꓦ ꓠꓬ ꓖꓳ ꓪꓰ ꓤ ꓢ ꓣꓳ ꓐꓰ ꓖꓼ ꓙꓰ ꓢꓲ ꓙ ꓫꓱꓽˍ ꓡꓳ꓿ ꓖꓳ ꓕꓯ ꓪꓰ ꓤ ꓢ ꓣꓳ ꓠꓬ ꓮꓸ ꓫꓵ ꓐꓯˍ ꓥ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯˍ ꓕꓯ ꓮ-ꓐ-ꓡ-ꓦ ꓠꓬ ꓪꓰ ꓤ ꓢ ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥ ꓐꓯ ꓠꓬ ꓟꓽ ꓐꓬ ꓡꓰ ꓝꓲ ꓐꓯˍ꓿ ꓖꓳ ꓟ ꓡꓰ ꓐꓰ ꓕꓲ ꓡꓰ 45꓾ 40꓾ 30꓾ 20꓾ 10 ꓗꓪ ꓛꓲ ꓐꓯ ꓥ ꓟꓲ ꓟꓽ ꓐꓬ ꓡꓰ ꓝꓲ ꓕꓱ ꓡꓱ ꓐꓯˍ ꓡꓳ꓿ ꓖꓳ ꓡꓱ ꓥ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮ-ꓐ-ꓡ-ꓦ ꓡꓽ ꓡ ꓢꓲ ꓠꓲ ꓪꓰ ꓤ ꓢ ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮ-ꓐ-ꓡ-ꓦ ꓬꓲ ꓜꓽ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓔꓲꓽ ꓦꓲ ꓠꓬ ꓪꓰ ꓤ ꓢ ꓣꓳ ꓔꓯ ꓖꓶ ꓜꓽ ꓖꓶ ꓓꓳˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓢꓴ ꓜꓽ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ-ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓱꓽ ꓙꓱˍ ꓥꓳ ꓐꓯ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓳ꓿ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓱꓽ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯ ꓥ ꓐꓯ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓷ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓲ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲ ꓪꓴꓽ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓷ ꓠꓬ ꓞꓼ ꓐꓳ ꓬꓲ ꓘꓴꓸ ꓒꓬꓱꓼ ꓡꓱꓻꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ ꓕꓱ ꓕꓲ ꓐ ꓗꓪ ꓠꓬ ꓮ ꓣꓱ ꓡꓰ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓰ ꓫꓴ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓔꓲ ꓡꓯ ꓮꓽ ꓙꓵ ꓢꓴ ꓧꓪ ꓧꓪ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙ ꓪ ꓠꓬꓲ ꓡꓳ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓕꓯˍ ꓟꓲ ꓠꓵꓻ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙ ꓪ ꓠꓬꓲ ꓡꓳ ꓢꓴ